ꓬꓲꓼ ꓤ ꓠꓬꓲ ꓤ ꓪꓴ ꓣꓳ ꓗꓳ ꓡꓳ ꓗꓪ ꓠꓬꓲꓸ ꓠꓬꓲ ꓒꓬꓱꓽ ꓔꓬ ꓟ ꓫꓵꓽ ꓪꓴ ꓠꓬ ꓮꓸ ꓫꓵ ꓥ ꓡ ꓐꓯ ꓕꓯ ꓪꓽ ꓘꓪ ꓕꓯ ꓮꓽ ꓫꓵ ꓫꓵ ꓘꓴ ꓗꓴꓸ ꓢꓴ ꓐꓯ ꓘꓶ ꓐꓲ ꓐꓲ ꓡꓰ ꓣꓱꓽ ꓢꓲ ꓪꓽ ꓘꓴ ꓗꓴꓸ ꓢꓴ ꓔꓯ ꓠꓬ ꓣꓳ ꓮꓽ ꓘꓶꓸ ꓠꓲꓹ ꓫꓵˍ ꓡꓳ꓿ ꓠꓲꓹ ꓠꓵˍ ꓡꓳ꓿ ꓔꓯ ꓥꓳ ꓟꓸ ꓒ ꓕꓲ ꓣꓳ ꓡꓰ ꓣꓳ ꓦꓲ ꓗꓪ ꓪꓽ ꓘꓴ ꓖꓶ ꓡ ꓕꓯ ꓣꓳ ꓦꓲ ꓘꓴꓽ ꓗꓪ ꓔꓬ ꓟ ꓦꓲ ꓢꓴ ꓮꓽ ꓙꓵ ꓐꓱ ꓖꓶˍ ꓡꓰ ꓟꓽ ꓞꓲ ꓦꓲ ꓗꓪ ꓦꓵ ꓔ ꓟ ꓙꓱꓽ ꓤ ꓙꓱꓽ ꓟꓲ ꓮꓽ ꓙꓵ ꓗꓪ ꓞꓲ ꓪꓽ ꓘꓴ ꓖꓶˍ ꓕꓯ ꓮꓽ ꓫꓵ ꓫꓵ ꓐꓰ ꓐꓯ ꓘꓶ ꓐꓲ ꓐꓲ ꓡꓰ ꓪꓽ ꓘꓴ ꓖꓶ ꓡ ꓕꓯ ꓣꓳ ꓠꓬ ꓮꓽ ꓘꓶꓸ ꓗ ꓛꓲˍ ꓡꓳ꓿ ꓕꓱ ꓡꓱ ꓪꓽ ꓘꓴ ꓢꓴ ꓔꓯ ꓣꓳ ꓮꓽ ꓘꓶꓸ ꓠꓲꓹ ꓒꓴˍ ꓡꓳ꓿ ꓝꓮꓲ ꓕꓲ ꓧꓪꓹ ꓪꓽ ꓘꓴˍ ꓕꓯ ꓥ ꓟꓲ ꓬꓲ ꓔꓯ ꓡꓰ ꓘꓴꓻ ꓠꓲꓹ ꓫꓵˍ ꓡꓳ꓿ ꓖꓳ ꓡꓱ ꓠꓬꓲ ꓕꓱ ꓟ ꓠꓬ ꓡꓲꓽ ꓒꓰꓼ ꓕꓲ ꓟ ꓡꓰ ꓐꓰ ꓒꓬꓱꓼ ꓡ ꓔꓬ ꓡꓳ꓿ ꓮ ꓡꓲ ꓗꓪ ꓔꓬ ꓥ ꓟꓲ ꓪꓽ ꓮꓽ ꓫꓵ ꓫꓵ ꓘꓴ ꓗꓴꓸ ꓢꓴ ꓔꓯ ꓠꓬ ꓮꓽ ꓘꓶꓸ ꓓꓻ ꓮꓽ ꓘꓶꓸ ꓜꓲꓼ ꓪꓴ-ꓢ ꓔꓯ ꓗꓪ ꓕꓲ ꓡꓬ ꓗꓪ ꓞꓲ ꓪꓽ ꓘꓴ ꓗꓴꓸ ꓐꓯ ꓢꓲ ꓠꓬꓲ ꓫꓱꓸ ꓖꓶ ꓔꓬ ꓡꓳ꓿ ꓖꓳ ꓡꓱ ꓠꓬꓲ ꓠꓬꓲꓸ ꓠꓬꓲ ꓢꓲ ꓫꓸ ꓕꓳ ꓶ ꓥ ꓟ ꓟ-ꓕꓲ ꓕꓳ ꓶ 6 ꓕꓱ 7 ꓝꓲ ꓗꓪ ꓐꓰ 15 ꓝꓲ ꓗꓪ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓠꓴ ꓪꓽ ꓪꓽ ꓘꓪ ꓕꓯ ꓒ-ꓡꓲ-ꓢꓷ ꓐꓴ ꓡꓰ ꓐꓰ ꓐꓯ ꓘꓶ ꓐꓲ ꓐꓲ ꓣꓱꓽ ꓢꓲ ꓮꓸ ꓫꓵ ꓞꓲ ꓕꓽ ꓘꓴ ꓐꓰ ꓐꓯ ꓡꓳ꓿ ꓮ ꓡꓲꓳ ꓐꓯ ꓠꓬ ꓣꓳ ꓣꓱꓽ ꓞꓹ ꓟ ꓔꓯ ꓠꓬ ꓣꓳ ꓟꓽ ꓓꓰꓽ ꓧꓶꓸ ꓕꓯ ꓡꓰ ꓪꓴ-ꓢ ꓢꓷꓸ ꓟ ꓑꓶꓸ ꓓꓴ ꓥꓳ ꓐꓰ ꓐꓯ ꓔ ꓡꓳ꓿ ꓬꓰ-ꓢꓴ ꓡꓰ ꓕꓱ ꓡꓱ ꓐꓯ ꓔ ꓠꓬ ꓮꓸ ꓫꓵ ꓑꓶꓸ ꓓꓴ ꓣꓳ ꓪꓽ ꓘꓪ ꓡ ꓟꓽ ꓓꓰꓽ ꓧꓶꓸ ꓕꓯ ꓡꓰ ꓣꓳ ꓣꓱꓽ ꓞꓹ ꓟ ꓔꓯ ꓪꓴ-ꓢ ꓡꓰ ꓢꓷꓸ ꓡꓳ ꓐꓯ ꓕꓯ ꓠꓬ ꓮꓸ ꓫꓵ ꓑꓶꓸ ꓓꓴ ꓪꓽ ꓘꓴ ꓛꓲˍ ꓡ ꓐꓰ ꓣꓳ ꓓꓵꓽ ꓙ ꓠꓬꓲ ꓓꓴ ꓥ ꓡꓳ꓿ ꓪꓽ ꓘꓪ ꓐꓯ ꓟ ꓮꓸ ꓫꓵ ꓥ ꓡ꓿ ꓪꓽ ꓘꓪ ꓐꓯ ꓟ ꓠꓬ ꓣꓳ ꓮꓸ ꓫꓵ ꓠꓲꓹ ꓫꓵˍ ꓟ ꓣꓳ ꓔꓯ ꓮ ꓡꓲ ꓗꓹ ꓟ ꓪꓴ-ꓢ ꓟꓽ ꓢꓷꓸ ꓟ ꓑꓶꓸ ꓓꓴ ꓬꓲ ꓔꓯ ꓐꓯ ꓟꓴ ꓖꓶˍ ꓟ ꓟꓽ ꓥ꓿ ꓪꓴ-ꓢ ꓠꓬ ꓣꓳ ꓣꓱꓽ ꓞꓹ ꓟ ꓣꓳ ꓠꓲꓹ ꓟ ꓠꓯꓸ ꓗꓪ ꓮꓸ ꓫꓵ ꓓꓻˍ ꓟ ꓣꓳ ꓓꓵꓽ ꓙ ꓔ ꓟ ꓮꓽ ꓙꓵ ꓔꓯ ꓬꓲ ꓡꓰ ꓢꓷꓸˍ ꓟ ꓑꓶꓸ ꓓꓴ ꓪꓴ-ꓢ ꓟꓽ ꓢꓷꓸ ꓟ ꓕꓲ ꓫꓵꓽˍ ꓟꓲ ꓟꓽ ꓙꓳ ꓟ ꓥ ꓡꓳ꓿ ꓖꓳ ꓡꓱ ꓠꓬꓲ ꓣꓳ ꓬꓲ ꓔꓯ ꓐꓯ ꓟꓴ ꓖꓶˍ ꓟ ꓠꓬ ꓣꓳ ꓠꓬ ꓪꓴ-ꓢ ꓟꓲ ꓟꓽ ꓥ ꓕꓯ ꓠꓽ ꓮꓸ ꓫꓵ ꓗꓪ ꓟꓲ ꓟꓽ ꓐ ꓡ ꓐꓯ ꓢꓲ ꓜꓽ ꓣꓳˍ ꓟ ꓠꓲꓹ ꓟ ꓡꓰ ꓓꓰꓽˍ ꓟ ꓥ ꓡꓳ꓿ ꓣꓳ ꓔꓯ ꓣꓱꓽ ꓞꓹ ꓟ ꓮꓽ ꓙꓵ ꓠꓬ ꓪꓴ-ꓢ ꓢꓷꓸˍ ꓡꓳ꓿ ꓣꓳ ꓢꓸ ꓙꓴ ꓔꓬ ꓟ ꓣꓳ ꓔꓳꓹ ꓜꓳꓽ ꓔꓬ ꓟ ꓮꓽ ꓙꓵ ꓔꓯ ꓪꓴ-ꓢ ꓡꓰ ꓢꓷꓸ ꓖꓴˍ ꓡꓳ꓿ ꓖꓳ ꓟ ꓑꓶꓸ ꓓꓴ ꓪꓽ ꓘꓪ ꓐꓯ ꓟ ꓠꓬ ꓣꓳ ꓠꓽ ꓢꓯꓼ ꓐꓽ ꓢꓴ ꓥ ꓡꓳ꓿ ꓣꓳ ꓠꓬ ꓮꓸ ꓫꓵˍ ꓟꓲ ꓬꓰ ꓟꓽ ꓐ ꓡ꓿ ꓠꓴ ꓔꓯ ꓡꓰ ꓦ ꓡꓱˍ ꓥꓳ ꓮꓽ ꓐꓽꓳ ꓐꓯ ꓟ ꓬꓲ ꓢꓷꓸ ꓡꓰ ꓓꓴ ꓕꓲ ꓟ ꓥ ꓡꓳ꓿ ꓜꓽ ꓣꓳˍ ꓟ ꓠꓲꓹ ꓟ ꓡꓰ ꓟꓳꓸ ꓖꓶ ꓠꓹ ꓟ ꓥ ꓡꓳ꓿ ꓕꓱ ꓡꓱ ꓣꓳ ꓠꓬ ꓐꓯ ꓘꓶ ꓐꓲ ꓐꓲ ꓣꓱꓽ ꓢꓲ ꓢꓴ ꓡꓳꓸ ꓟꓳꓻ ꓓꓻˍ ꓟ ꓪꓽ ꓮꓽ ꓘꓶꓸ ꓘꓴ ꓗꓴꓸˍ ꓐꓰ ꓢꓴ ꓡꓰ ꓫꓱꓸ ꓖꓶ ꓡ ꓠꓹ ꓟ ꓔꓶ ꓙꓴꓽ ꓗꓷ ꓢꓲ ꓪꓽ ꓘꓴ ꓔꓬ ꓥꓳ ꓐꓯ ꓠꓬ ꓮꓸ ꓫꓵ ꓣꓱꓽ ꓛꓰ ꓡꓯꓼ ꓢꓴ ꓟꓽ ꓟꓶ꓿ ꓪꓴ-ꓢ ꓠꓬ ꓘꓪꓼ ꓢꓴ ꓪꓽ ꓪꓴꓽ ꓘꓳꓹ ꓢꓴ ꓔꓯ ꓠꓲꓹ ꓜꓳˍ ꓡꓳ꓿ ꓖꓳ ꓡꓱ ꓠꓬꓲ ꓣꓳ ꓪꓽ ꓘꓴˍ ꓕꓯ ꓬꓰ ꓠ ꓔ ꓟ ꓬꓲ ꓪꓴꓸ ꓕꓲ ꓟ ꓠꓬ ꓐꓯ ꓘꓶꓽ ꓮꓽ ꓫꓵ ꓫꓵ ꓣꓱꓽ ꓢꓲ ꓐꓯ ꓘꓶꓽ ꓐꓲ ꓐꓲˍ ꓡꓰ ꓣꓱꓽ ꓢꓲ ꓪꓽ ꓘꓴ ꓠꓹ ꓟ ꓟꓽ ꓥ꓿ ꓜꓽ ꓣꓳˍ ꓟ ꓠꓲꓹ ꓟ ꓡꓰ ꓪꓴ-ꓢ ꓞꓲ ꓔꓲ ꓗꓪ ꓙꓰ ꓢꓲ ꓠꓬꓲ ꓪꓽ ꓘꓴ ꓠꓹ ꓟ ꓥ ꓡꓳ꓿ ꓝꓮꓲ ꓠꓬꓲꓸ ꓠꓬꓲ ꓟ ꓢꓲ ꓫꓸ ꓕꓳ ꓶ ꓗꓪ ꓢꓲ ꓒꓽ ꓬꓰ-ꓢꓴ ꓡꓰ ꓟꓸ ꓖꓶˍ ꓟ ꓠꓬ ꓠꓴ ꓪꓽ ꓕꓱ ꓡꓱ ꓪꓽ ꓘꓴ ꓐꓯ ꓢꓲ ꓬꓲꓻ ꓡꓰ ꓢꓲ ꓒꓽ ꓡꓰ ꓟ ꓔ ꓟ ꓪꓽ ꓘꓴ ꓓꓴ ꓔꓯ ꓘꓴ ꓟꓸ ꓖꓶ ꓗꓷ ꓟ ꓥ ꓡꓳ꓿ ꓢꓲ ꓒꓽ ꓡꓰ ꓟ ꓔ ꓟ ꓪꓽ ꓘꓴ ꓓꓴ ꓗꓪ ꓣꓳ ꓡꓳꓸ ꓠꓬꓲˍ ꓕꓯ ꓬꓲ ꓪꓴꓸ ꓗꓪ ꓟꓴꓽ ꓗꓪ ꓕꓯꓽ ꓢꓲ ꓗꓪ ꓔꓬ ꓟ ꓥꓪ ꓠꓴꓽ ꓐ ꓐꓽꓳ ꓐꓯ ꓢꓲ ꓬꓲ ꓪꓴꓸ ꓔꓴ ꓔ ꓡꓳ꓿ ꓥꓪ ꓠꓴꓽ ꓐ ꓐꓽꓳ ꓐꓯ ꓟ ꓠꓬ ꓕꓲ ꓣꓳ ꓐꓱ ꓶˍ ꓡꓰ ꓟꓽ ꓥ꓿ ꓟꓲ ꓠꓯ ꓞꓳ ꓤ ꓮꓽ ꓙꓵ ꓐꓱ ꓶ ꓥ ꓡꓳ꓿ ꓣꓳ ꓮꓽ ꓙꓵ ꓠꓬ ꓪꓴ-ꓢ ꓬꓲ ꓤ ꓠꓱ ꓒꓬꓱꓼ ꓡꓳ꓿ ꓖꓳ ꓡꓱ ꓠꓬꓲ ꓮꓽ ꓙꓵ ꓠꓬ ꓕꓲ ꓣꓳˍ ꓟ ꓠꓯꓸ ꓗꓪ ꓥ ꓢꓲ ꓠꓬꓲ ꓮꓽ ꓙꓵ ꓠꓬ ꓮꓸ ꓬꓲꓼ ꓠꓬꓲ ꓤ ꓒꓬꓱꓼ ꓡ ꓗꓷꓳ꓿ ꓖꓳ ꓡꓱ ꓠꓬꓲ ꓣꓳ ꓪꓽ ꓘꓴˍ ꓕꓯ ꓣꓳ ꓐꓱ ꓶˍ ꓡꓰ ꓓꓵꓽ ꓙꓽ ꓟꓽ ꓓ ꓐꓯ ꓟ ꓔꓯ ꓟꓳꓸ ꓖꓶ ꓡ ꓔꓬ ꓟ ꓥ ꓡꓳ꓿ ꓥꓪ ꓠꓴꓽ ꓐ ꓐꓽꓳ ꓥꓪ ꓠꓴꓽ ꓔꓯ ꓖꓶ ꓜꓽ ꓡꓯ꓿ ꓥꓪ ꓠꓴꓽ ꓥꓪ ꓠꓴꓽ ꓐꓰ ꓐꓯ ꓔ ꓟ ꓑꓶꓸ ꓓꓴ ꓥꓪ ꓐꓯ ꓟ ꓐꓯ ꓘꓶ ꓟꓽ ꓐꓯ ꓔ ꓟ ꓑꓶꓸ ꓓꓴ ꓥꓪ ꓔꓯ ꓖꓶ ꓡꓯ ꓐ ꓐꓽꓳ ꓐꓰ ꓟꓽ ꓐꓯ꓿ ꓪꓽ ꓘꓴˍ ꓕꓯ ꓥꓪ ꓠꓴꓽ ꓔꓯ ꓖꓶ ꓡꓯ꓾ ꓥꓪ ꓠꓴꓽ ꓔꓯ ꓬꓰ ꓙ ꓡꓯ ꓐꓰ ꓐꓯ ꓟ ꓑꓶꓸ ꓓꓴ ꓣꓳ ꓓꓵꓽ ꓙꓽˍ ꓟ ꓫꓸ ꓕꓱˍ ꓟ ꓮꓽ ꓙꓵ ꓠꓬ ꓥꓪ ꓐꓯ ꓟ ꓕꓲ ꓣꓳˍ ꓐꓱ ꓶˍ ꓡꓰ ꓟꓽ ꓥ꓿ ꓥꓪ ꓕꓲ ꓞꓳ ꓡꓳ ꓗꓪ ꓔꓬ ꓢꓴ ꓐꓱ ꓶ ꓝꓮꓲ ꓠꓬ ꓕꓲ ꓟꓲ ꓠꓯ ꓡꓱꓸ ꓗꓪ ꓟ ꓐꓱ ꓶ ꓥꓳ ꓐꓯ ꓟ ꓔꓯ ꓓꓵꓽ ꓙꓽ ꓠꓽ ꓔ ꓡꓳ꓿ ꓖꓳ ꓡꓱ ꓠꓬꓲ ꓕꓱ ꓟ ꓠꓬ ꓠꓱꓽ ꓠꓲꓹ ꓥ ꓡꓳ꓿ ꓪꓽ ꓘꓴˍ ꓕꓯ ꓠꓱꓽ ꓠꓲꓹ ꓟꓽ ꓙꓳ ꓠꓬ ꓕꓲ ꓚꓱꓹ ꓐꓯ ꓠꓬ ꓚꓲ ꓛꓬ ꓐꓱ ꓶˍ ꓡꓰ ꓓꓵꓽ ꓙꓽ ꓢꓲ ꓠꓬꓲ ꓚꓲ ꓛꓬ ꓐꓱ ꓶˍ ꓡꓰ ꓪꓽ ꓘꓴ ꓔꓬ ꓠꓬ ꓮꓽ ꓫꓵ ꓡꓯꓼ ꓫꓴ ꓟꓽ ꓟꓶ꓿ ꓢꓲ ꓒꓽ ꓬꓰ-ꓢꓴ ꓡꓰ ꓐꓯ ꓔ ꓟ ꓔꓯ ꓥꓳꓽ ꓕꓲ ꓟ ꓗꓪ ꓬꓲ ꓘꓳꓸ ꓢ ꓢꓴ ꓐꓰ ꓒ-ꓡꓲ-ꓢꓷ ꓕꓲ ꓣꓳ ꓪꓽ ꓘꓴˍ ꓕꓯ ꓒ-ꓡꓲ-ꓢꓷ ꓡꓰ ꓥꓪ ꓠꓬ ꓕꓲ ꓠꓬꓲ ꓗꓪ ꓪꓽ ꓮ ꓟꓬ ꓧꓪ ꓘꓴˍ ꓡꓳ꓿ ꓕꓲ ꓠꓽ ꓗꓪ ꓜꓽ ꓓꓴ ꓮ ꓟꓬ ꓧꓪ ꓝꓲˍ ꓡꓳ꓿ ꓕꓲ ꓠꓽ ꓗꓪ ꓞꓲ ꓐꓱ ꓕꓲ ꓐꓱ ꓮ ꓟꓬ ꓗꓷˍ ꓡꓳ ꓐꓰ ꓐꓯ ꓢꓲ ꓪꓽ ꓘꓴˍ ꓡꓳ꓿ ꓝꓮꓲ ꓕꓲ ꓣꓳ ꓠꓬ ꓜꓽ ꓣꓳˍ ꓟ ꓠꓲꓹ ꓟ ꓡꓰ ꓪꓴ-ꓢ ꓔꓯ ꓡꓳꓸ ꓟꓽ ꓑꓶꓸ ꓟꓲ ꓛꓬ ꓗꓪ ꓟꓳꓼ ꓔ ꓢꓲ ꓠꓬꓲ ꓥꓪ ꓔꓯ ꓫꓱꓸ ꓤ ꓙ ꓡꓯ ꓐꓰ ꓪꓽ ꓘꓴˍ ꓡꓳ ꓐꓰ ꓐꓯ ꓔ ꓡꓳ꓿ ꓬꓲ ꓪꓽ ꓠꓬꓲ ꓣꓳ ꓘꓴꓽ ꓗꓪ ꓬꓲ ꓘꓳꓸ ꓗꓴ ꓢꓴ ꓝꓴꓲ ꓓꓴ ꓢꓴ ꓬꓲ ꓪꓽ ꓘꓴꓽ ꓘꓶꓽ ꓔꓯ ꓪꓴ-ꓢ ꓓꓽ ꓔꓳꓹˍ ꓡꓳ ꓐꓰ ꓐꓯ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓽ ꓘꓴˍ ꓐꓯ ꓟ ꓠꓬ ꓣꓳ ꓠꓲꓹ ꓫꓵˍ ꓟ ꓣꓳ ꓠꓲꓹ ꓡꓶꓽ ꓜꓳꓽˍ ꓟ ꓪꓴ-ꓢ ꓟꓽ ꓢꓷꓸ ꓟ ꓑꓶꓸ ꓓꓴ ꓬꓲ ꓔꓯ ꓐꓯ ꓟꓴ ꓖꓶ ꓓꓰꓽˍ ꓟ ꓟꓽ ꓥ꓿ ꓪꓴ-ꓢ ꓠꓬ ꓮꓽ ꓙꓵ ꓢꓷꓸˍ ꓡꓳ꓿ ꓖꓳ ꓟ ꓑꓶꓸ ꓓꓴ ꓣꓳ ꓬꓰ ꓠ ꓔ ꓟ ꓠꓬ ꓜꓽ ꓣꓳˍ ꓟ ꓠꓲꓹ ꓟ ꓡꓰ ꓮ ꓡꓲ ꓐꓯ ꓗꓴˍ ꓮ ꓡꓲ ꓪꓽ ꓘꓴ ꓠꓹ ꓟ ꓡꓰ ꓬꓴꓽ ꓚꓬꓴˍ ꓟ ꓥ ꓡꓳ꓿ ꓝꓮꓲ ꓕꓲ ꓫꓵꓽ ꓠꓬ ꓣꓳ ꓮꓽ ꓫꓵ ꓬꓰ ꓥ ꓟꓲ ꓣꓳ ꓐꓱ ꓶˍ ꓡꓰ ꓟꓽ ꓓꓵꓽ ꓙꓽ ꓙꓽ ꓠꓶ ꓞꓳ ꓐꓴ ꓐꓱ ꓶ ꓕꓲ ꓦꓲ ꓢꓴ ꓐꓴ ꓐꓱ ꓶ ꓓꓵꓽ ꓙꓽ ꓢꓲ ꓠꓬꓲ ꓪꓽ ꓘꓴˍ ꓥꓳ ꓐꓯ ꓠꓬ ꓣꓳ ꓪꓽ ꓘꓴ ꓗꓷ ꓠꓬ ꓪꓴ-ꓢ ꓔꓬ ꓗꓪ ꓛꓲ ꓬꓰ ꓥꓳ ꓐꓰ ꓠꓬꓲ ꓠꓬꓲ ꓟ ꓢꓲ ꓫꓸ ꓕꓳ ꓶ ꓗꓪ ꓐꓰ ꓣꓳ ꓔꓯ ꓐꓯ ꓗꓷ ꓡ ꓔꓬ ꓡꓳ꓿